ꓪꓽ ꓘꓴ ꓢꓲ ꓠꓬꓲ ꓠꓽ ꓖꓶ ꓓꓴ ꓬꓰ ꓥꓳ꓿ ꓖꓶ ꓡꓰ ꓠꓬ ꓠꓬꓲ ꓟꓬꓽ ꓘꓶꓸ ꓗꓹ ꓛꓲ ꓡꓳ ꓥ꓿ ꓣꓳ ꓡꓲ ꓢꓴ ꓟꓶꓽ ꓡꓯꓸ ꓐꓴ ꓐꓲ ꓖꓴ ꓡꓰꓳ ꓥ꓿ ꓐꓲ ꓟ ꓠꓬ ꓐꓯ ꓖꓴ ꓟꓽ ꓓꓳ꓿ ꓟꓲ ꓠꓯ ꓗꓪ ꓡꓳꓸ ꓐꓲ ꓡꓰ ꓟ ꓠꓬ ꓣꓳ ꓡꓲ ꓢꓴ ꓟ ꓥ ꓡꓳ꓿ ꓥꓪ ꓐꓴ ꓓꓴ ꓤ ꓖꓴ ꓡꓯꓸ ꓐꓴ ꓠꓴ ꓪꓽ ꓐꓴ ꓡꓲ ꓢꓴ ꓟ ꓔꓯ ꓟꓽ ꓣꓳ ꓠꓬ ꓠꓴ ꓮꓽ ꓘꓶꓸ ꓚꓳ ꓡꓰ ꓥꓳ ꓥ꓿ ꓡꓲ ꓢꓴ ꓟ ꓔꓯ ꓟꓽ ꓧꓪ ꓐꓴ ꓠꓬ ꓠꓴ ꓮꓽ ꓘꓶꓸ ꓙꓽ ꓖꓴ ꓡꓰ ꓥꓳ꓿ ꓕꓲ ꓑꓹ ꓤ ꓟꓽ ꓥ ꓕꓲ ꓞꓲꓼ ꓙꓽ ꓖꓴ ꓡꓰ ꓥꓳ꓿ ꓥꓪ ꓐꓴ ꓓꓴ ꓡꓲ ꓢꓴ ꓟ ꓕꓲ ꓠꓯꓸ ꓛꓲ ꓐꓲ ꓟ ꓔꓯ ꓕꓽ ꓡꓳꓸ ꓡꓰ ꓝꓲ꓾ ꓕꓽ ꓡꓲ ꓡꓰ ꓝꓲ꓿ ꓮꓽ ꓘꓶꓸ ꓫꓸ ꓟꓳ ꓠꓬꓲꓸ ꓟꓲ ꓣꓳ ꓕꓲ ꓗꓪ ꓧꓳꓽ ꓖꓶ ꓡ ꓢꓴ ꓮꓽ ꓙꓵ ꓢꓴ ꓔꓯ ꓫꓸ ꓟꓳ ꓟ ꓡꓰ ꓐꓰ ꓞꓳ ꓡꓯꓸ ꓤ ꓐꓴ ꓔꓯ ꓥ ꓟꓲ ꓮꓽ ꓘꓶꓸ ꓫꓸ ꓟꓳ꓿ ꓝꓮꓲ ꓠꓬ ꓣꓳ ꓕꓲ ꓗꓪ ꓢꓲ ꓤ ꓐꓴ ꓡꓲ ꓢꓴ ꓡꓲ ꓪꓽ ꓐꓴ ꓞꓳ ꓮꓽ ꓞꓳ ꓒꓯꓹ ꓐꓴ ꓮꓽ ꓙꓵ ꓢꓴ ꓔꓯ ꓥ ꓟꓲ ꓮꓽ ꓘꓶꓸ ꓫꓸ ꓟꓳ ꓐꓯ ꓠꓲꓹ ꓫꓵ ꓡꓳ꓿ We want to really say thank you and our heartiest appreciation to all of you because of your participation, because of your contribution, because of your time and hard work. This has become a great day and it is a great history. Okay, now closing, I will pray, and then after that, there is still food, a lot of food. And then after that, we will disperse our program, okay? ꓗꓷ ꓪꓽ ꓘꓴ ꓓꓴ ꓬꓲ ꓡꓯ꓿ ꓶꓼ ꓙꓳ ꓫꓱꓹ ꓙꓳ ꓟ ꓮꓸ ꓫꓵˍ ꓟꓲ ꓐ ꓡ ꓢꓴ ꓥꓪ ꓠꓴ ꓢꓯꓼ ꓟꓬ ꓢꓲ ꓒꓽ ꓐꓹ ꓐ ꓪꓴ-ꓢ꓾ ꓠꓴ ꓣꓱꓽ ꓛꓰ ꓓꓽ ꓟ ꓔꓯ ꓥꓪ ꓠꓴ ꓫꓸ ꓟꓳ ꓐꓰ ꓐꓯ ꓥꓳ꓿ ꓠꓬꓲꓸ ꓠꓬꓲ ꓐꓹ ꓐ ꓪꓴ-ꓢ ꓠꓴ ꓡꓰ ꓖꓶ ꓡ ꓟ ꓮꓽ ꓘꓶꓸ ꓐꓰ ꓡꓳꓸ ꓐꓲ ꓟ ꓦꓬꓼ ꓠꓬꓲ ꓗꓪ ꓥꓪ ꓠꓴ ꓕꓯ ꓢꓲ ꓗꓪ ꓔꓬ ꓟ ꓡꓲ ꓢꓴ ꓡꓲ ꓪꓽ ꓐꓴ ꓮ-ꓟꓷ-ꓣꓲ-ꓗꓷ ꓗꓪ ꓥꓪ ꓠꓴ ꓬꓲ ꓪꓴꓸ ꓕꓲ ꓧꓳꓽˍ ꓟ ꓕꓲ ꓦꓯꓼ ꓗꓴ ꓧꓳꓽˍ ꓟ ꓡꓲ ꓢꓴ ꯊꓳ ꓮ ꓔꓯ ꓝꓲꓸ ꓟꓶ ꓢꓲ ꓠꓬꓲ ꓡꓲ ꓢꓴ ꓫꓵꓽ ꓦꓬꓼ ꓠꓬꓲ ꓥꓪ ꓠꓴ ꓣꓱꓽ ꓔꓬ ꓡꓳ꓿ ꓣꓱꓽ ꓬꓰ ꓪˍ ꓟ ꓣꓱꓽ ꓛꓰ ꓐꓰ ꓣꓱꓽ ꓬꓰ ꓒꓬꓱꓼ ꓡ ꓠꓹ ꓟ ꓐꓱ ꓶ ꓢꓯꓼ ꓒꓬꓱꓼ ꓡ ꓝꓲ ꓢꓴ ꓥꓪ ꓠꓴ ꓐꓹ ꓐ ꓪꓴ-ꓢ ꓓꓵ ꓫꓸ ꓟꓳ꓿ ꓠꓬꓲꓸ ꓠꓬꓲ ꓐꓹ ꓐ ꓪꓴ-ꓢ ꓑꓮꓲ ꓓꓽ ꓟ ꓕꓱ ꓟ ꓒꓬꓱꓼ ꓡ ꓠꓹ ꓟ ꓐꓱ ꓶ ꓬꓲ ꓒꓳꓹ ꓒꓳꓹ ꓗꓪ ꓐꓰ ꓢꓯꓼ ꓕꓵꓼ ꓣꓱꓽ ꓗꓷ ꓢꓴ ꓠꓴ ꓤ ꓠꓴ ꓪꓽ ꓟꓬꓹ ꓙꓳˍ ꓡꓳ꓿ ꓐꓹ ꓐ ꓪꓴ-ꓢ ꓠꓴ ꓡꓰ ꓶꓼ ꓥꓳ ꓙꓱꓽ ꓖꓶ ꓡꓯ꓿ ꓕꓲ ꓗꓪ ꓓꓽ ꓪꓴꓸ ꓧꓳꓽ ꓔꓬ ꓢꓴ ꓑꓮꓲ ꓗꓳ ꓟ ꓕꓲ ꓧꓳꓽ ꓟꓬꓱꓽ ꓙ ꓧꓳꓽ ꓮꓸ ꓓꓶꓸ ꓙꓰ ꓔꓯ ꓐꓹ ꓐ ꓪꓴ-ꓢ ꓠꓴ ꓡꓰ ꓔ ꓙꓵꓽ꓿ ꓤ ꓤ ꓠꓲꓹ ꓢꓲ ꓠꓲꓹ ꓡꓯꓼ ꓫꓵ ꓧꓳꓽ ꓶ ꓢꓲ ꓠꓬꓲ ꓬꓲ ꓣꓱꓽ ꓗꓷ ꓟ ꓟꓬꓱꓽ ꓗꓷ ꓮꓽ ꓙꓵ ꓗꓪ ꓐꓰ ꓶꓼ ꓙꓳ ꓫꓱꓹ ꓙꓳ ꓟ ꓒꓬꓱꓼ ꓡ ꓝꓲ꓿ ꓥꓪ ꓠꓴ ꓞꓳ ꓫꓵꓽ ꓗꓳꓸ ꓡꓳ ꓗꓪ ꓟꓲ ꓓꓳꓽ ꓢ ꓓꓳ ꓙꓳˍ ꓟ ꓐꓰ ꓡꓯꓼ ꓫꓵ ꓟꓲ ꓕꓯꓽ ꓢꓲ ꓦꓬꓼ ꓠꓬꓲ ꓗꓪ ꓥ ꓟꓲ ꓮꓽ ꓟꓬꓹ ꓒꓳꓹ ꓗꓪ ꓧꓳꓽ ꓣꓱꓽ ꓐ ꓡ ꓟ ꓠꓴ ꓚꓳ ꓑꓸ ꓒꓬꓱꓼ ꓡ ꓝꓲ꓿ ꓐꓹ ꓐ ꓪꓴ-ꓢ ꓡꓰ ꓫꓸ ꓟꓳ꓿ ꓠꓬꓲꓸ ꓠꓬꓲ ꓥꓪ ꓠꓴ ꓕꓯ ꓢꓲ ꓗꓪ ꓔꓬ ꓟ ꓡꓲ ꓢꓴ ꓫꓵꓽ ꓗꓪ ꓐꓰ ꓞꓳ ꓪꓴꓽ ꓞꓳ ꓔꓲ ꓐꓴ ꓧꓳꓽ ꓢꓴ ꓟꓳ ꓢꓴ ꓪꓽ ꓮꓽ ꓙꓵ ꓢꓴ ꓔꓯ ꓢꓲ ꓒꓽ ꓠꓴ ꓡꓰ ꓥꓳ ꓙꓱ ꓖꓶ꓿ ꓬꓲ ꓒꓳꓹ ꓒꓳꓹ ꓗꓪ ꓥꓪ ꓠꓴꓽ ꓠꓬ ꓞꓳ ꓫꓵꓽ ꓔꓯ ꓠꓲꓹ ꓠꓵˍ ꓟ ꓡꓰ ꓐꓰ ꓥꓪ ꓠꓴꓽ ꓞꓳ ꓫꓵꓽ ꓗꓳꓸ ꓡꓳ ꓗꓪ ꓐꓰ ꓪꓴ-ꓢ ꓟꓲ ꓓꓴꓽ ꓔꓯ ꓛꓵꓽ ꓔꓴ ꓐ ꓡ ꓟ ꓥꓪ ꓠꓴꓽ ꓞꓳ ꓫꓵꓽ ꓒꓬꓱꓼ ꓡ ꓝꓲ꓿ ꓐꓹ ꓐ ꓪꓴ-ꓢꓺꓳ꓾ ꓠꓬꓲꓸ ꓠꓬꓲ ꓥꓪ ꓠꓴꓽ ꓣꓱꓽ ꓬꓰ ꓔꓬ ꓟ ꓕꓱ ꓟ ꓠꓬ ꓞꓳ ꓡꓯꓸ ꓪꓽ ꓡꓯꓸ ꓐꓴ ꓔꓯ ꓥ ꓟꓲ ꓡꓯꓼ ꓒꓯꓹ ꓖꓳ ꓢꓲ ꓠꓬꓲ ꓞꓳ ꓫꓵꓽ ꓔꓯ ꓠꓲꓹ ꓠꓵ ꓗꓴꓸ ꓠꓹ ꓟ ꓥꓪ ꓠꓴꓽ ꓔꓯ ꓚꓰꓼ ꓢꓴ ꓢꓲ ꓒꓽ ꓪꓴ-ꓢ ꓔꓯ ꓫꓸ ꓟꓳ ꓗꓴꓸ ꓠꓹ ꓟ ꓐꓱ ꓶ ꓣꓱꓽ ꓬꓰ ꓔꓬ ꓟ ꓥ ꓟ ꓑꓶꓸ ꓓꓴ ꓥꓪ ꓠꓴꓽ ꓞꓳ ꓡꓯꓸ ꓪꓽ ꓡꓯꓸ ꓐꓴ ꓮꓽ ꓙꓵ ꓢꓴ ꓔꓯ ꓥ ꓟꓲ ꓠꓴ ꓡꓰ ꓥꓳ ꓙꓱ ꓖꓶ꓿ ꓬꓲ ꓪꓽ ꓠꓲꓹ ꓟ ꓗꓪ ꓠꓬꓲꓸ ꓟꓲ ꓣꓱꓽ ꓬꓰ ꓗꓷ ꓟ ꓮꓽ ꓙꓵ ꓠꓬ ꓬꓲ ꓪꓽ ꓠꓲꓹ ꓟ ꓗꓪ ꓓꓶꓽ ꓓꓵꓽ ꓡꓰ ꓢꓲ ꓠꓬꓲ ꓐꓹ ꓐ ꓪꓴ-ꓢꓺꓳ꓾ ꓟꓲꓽ ꓕꓯꓽ ꓢꓲ ꓦꓬꓼ ꓠꓬꓲ ꓗꓪ ꓞꓳ ꓫꓵꓽ ꓔꓯ ꓠꓲꓹ ꓠꓵˍ ꓟ ꓡꓰ ꓐꓰ ꓪꓴ-ꓢ ꓔꓯ ꓟꓲ ꓓꓳꓽ ꓖꓶ ꓐ ꓡ ꓟ ꓥꓪ ꓠꓴꓽ ꓤ ꓫꓵꓸ ꓠꓱ ꓫꓵꓸ ꓐꓴ ꓒꓬꓱꓼ ꓡ ꓝꓲ꓿ ꓡꓯꓼ ꓫꓵꓸ ꓥ ꓟꓲ ꓟꓲꓽ ꓕꓯꓽ ꓢꓲ ꓦꓬꓼ ꓠꓬꓲ ꓗꓪ ꓑꓮꓲ ꓮꓽ ꓟꓬꓹ ꓣꓱꓽ ꓬꓰ ꓐ ꓡ ꓠꓹ ꓟ ꓐꓱ ꓶ ꓐꓹ ꓐ ꓪꓴ-ꓢ ꓡꓰ ꓥꓪ ꓠꓴꓽ ꓔꓯ ꓙ ꓖꓴ ꓬꓲ ꓚꓱꓹ ꓧꓳꓽ ꓟꓳꓸ ꓖꓶ ꓡꓯ꓿ ꓐꓹ ꓐ ꓪꓴ-ꓢꓺꓳ꓾ ꓖꓳ ꓟ ꓡꓰ ꓐꓰ ꓠꓬꓲꓸ ꓠꓬꓲ ꓬꓲ ꓒꓳꓹ ꓒꓳꓹ ꓗꓪ ꓐꓰ ꓣꓱꓽ ꓙ ꓔꓲ ꓖꓶ ꓗꓷ ꓟ ꓠꓴ ꓤ ꓠꓱ ꓐꓴ ꓮꓽ ꓙꓵ ꓢꓴ ꓔꓯ ꓠꓴ ꓡꓰ ꓶꓼ ꓥꓳ ꓙꓱ ꓖꓶ꓿ ꓠꓬꓲꓸ ꓠꓬꓲ ꓐꓹ ꓐ ꓪꓴ-ꓢꓺꓳ꓾ ꓟꓬꓱꓽ ꓗꓳꓹ ꓓꓵ ꓓꓵ ꓗꓪ ꓥꓪ ꓠꓴꓽ ꓡꓲ ꓢꓴ ꓫꓵꓽ ꓞꓶ ꓥꓪꓽ ꓫꓬꓹ ꓞꓲ ꓙꓳˍ ꓡꓳ꓿ ꓐꓹ ꓐ ꓪꓴ-ꓢ ꓡꓰ ꓫꓸ ꓟꓳ꓿ ꓡꓳ ꓟꓲ ꓟꓵꓽ ꓗꓪ꓾ ꓧꓶꓽ ꓟꓵꓽ ꓗꓪ꓾ ꓲ-ꓓꓲ-ꓬ ꓗꓪ꓾ ꓕꓯꓸ ꓟꓵꓽ ꓗꓪ꓾ ꓠꓬꓲꓸ ꓠꓬꓲ ꓟꓲ ꓗꓴꓷꓼ ꓗꓪ꓾ ꓮ-ꓟꓷ-ꓣꓲ-ꓗ ꓗꓪ꓾ ꓐꓹ ꓐ ꓪꓴ-ꓢꓺꓳ꓾ ꓝꓮꓲ ꓠꓬ ꓮꓳ-ꓢꓴ-ꓕꓱ-ꓡꓲ-ꓬ ꓗꓪ꓾ ꓘꓯ-ꓠꓷ-ꓣ ꓗꓪ ꓥꓪ ꓠꓴꓽ ꓡꓲ ꓢꓴ ꓫꓵꓽ ꓐꓴ ꓮꓽ ꓟꓬꓹ ꓕꓱ ꓡꓰ ꓒꓬꓱ ꓙꓰ ꓔꓬ ꓟ ꓥ ꓡꓳ꓿ ꓖꓳ ꓡꓱ ꓥ ꓟꓲ ꓥꓪ ꓠꓴꓽ ꓡꓲ ꓢꓴ ꓫꓵꓽ ꓮꓽ ꓙꓵ ꓔꓯ ꓚꓰꓼ ꓢꓴ ꓪꓴ-ꓢ ꓔꓯ ꓟꓽ ꓟꓲ ꓡꓰ ꓢꓲ ꓠꓬꓲ ꓥꓪ ꓠꓴꓽ ꓞꓳ ꓫꓵꓽ ꓔꓯ ꓠꓲꓹ ꓠꓵˍ ꓟ ꓗꓪ ꓐꓰ ꓕꓳ ꓶ ꓔꓯ ꓥ ꓟꓲ ꓥꓪ ꓠꓴꓽ ꓫ ꓒꓵꓽ ꓢꓲ ꓠꓬꓲ ꓥꓪ ꓠꓴꓽ ꓚꓲ ꓛꓬ ꓡꓲꓽ ꓒꓰꓽ ꓗꓸ ꓟꓲ ꓔꓯ ꓥ ꓟꓲ ꓥꓪ ꓠꓴꓽ ꓫ ꓒꓵꓽ ꓐ ꓡ ꓟ ꓞꓳ ꓫꓵꓽ ꓒꓬꓱꓼ ꓡ ꓝꓲ꓿ ꓐꓹ ꓐ ꓪꓴ-ꓢ ꓡꓰ ꓫꓸ ꓟꓳ꓿ ꓐꓹ ꓐ ꓪꓴ-ꓢ ꓕꓲ ꓗꓴꓷꓼ ꓡꓰ ꓕꓲ ꓗꓴꓷꓼ ꓗꓪ ꓔꓬ ꓥ ꓟꓲ ꓥꓪ ꓠꓴꓽ ꓡꓲ ꓢꓴ ꓠꓬ ꓕꓲ ꓫꓵꓽ ꓡꓰ ꓥ꓿ ꓡꓲ ꓢꓴ ꓠꓬꓲꓽ ꓡꓲ ꓢꓴ ꓟꓽ ꓙꓳ꓾ ꓕꓲ ꓡꓲ ꓢꓴˍ ꓡꓰ ꓥ ꓡꓳ ꓐꓯˍ ꓟ ꓥꓪ ꓠꓴꓽ ꓠꓲꓹ ꓟ ꓠꓯꓸꓼ ꓗꓪ ꓮ ꓕꓯˍ ꓥ ꓟꓲ ꓝꓲꓸ ꓔ ꓗꓴ ꓝꓲ꓿ ꓐꓹ ꓐ ꓪꓴ-ꓢꓺꓳ꓾ ꓕꓲ ꓠꓲꓹ ꓕꓲ ꓪꓽ ꓥꓪ ꓠꓴꓽ ꓕꓲ ꓧꓶꓹ ꓕꓲ ꓑꓽ ꓟ ꓠꓲꓹ ꓟ ꓢꓲ ꓒꓽ ꓠꓴ ꓡꓰ ꓧꓳꓽ ꓖꓶ ꓡꓯ꓿ ꓟꓬꓱꓽ ꓗꓳꓹ ꓓꓵ ꓓꓵ ꓗꓪ ꓕꓲ ꓟꓬꓱꓽ ꓡꓰ ꓕꓲ ꓟꓬꓱꓽ ꓗꓪ ꓔꓬ ꓟ ꓡꓲ ꓢꓴ ꓫꓵꓽ ꓔꓯ ꓧꓳꓽ ꓟꓳ ꓔꓬ ꓢꓴ ꓐꓴ ꓧꓳꓽ ꓢꓴ ꓟꓳ ꓢꓴ ꓮꓽ ꓙꓵ ꓔꓯ ꓥ ꓟꓲ ꓢꓲ ꓒꓽ ꓠꓴ ꓡꓰ ꓜꓽ ꓜꓲꓼ ꓠꓲꓹ ꓢꓲ ꓠꓲꓹ ꓧꓳꓽ ꓖꓶ꓾ ꓜꓴꓽ ꓬꓲ ꓥ ꓟꓲ ꓧꓳꓽ ꓖꓶ꓾ ꓮꓽ ꓟꓳꓸ ꓟꓳ ꓗꓪ ꓟꓳ ꓙꓲ ꓐ ꓡ ꓟ꓾ ꓶꓽ ꓤ ꓗꓪ ꓟꓳ ꓙꓲ ꓐ ꓡ ꓟ ꓜꓽ ꓜꓲꓼ ꓠꓲꓹ ꓠꓴ ꓡꓰ ꓧꓳꓽ ꓖꓶ ꓡꓯ꓿ ꓫꓸ ꓟꓳ ꓐꓹ ꓐ ꓪꓴ-ꓢꓺꓳ꓾ ꓖꓳ ꓟ ꓡꓰ ꓟꓽ ꓞꓲ ꓐꓹ ꓐ ꓪꓴ-ꓢꓺꓳ꓾ ꓠꓬꓲꓸ ꓠꓬꓲ ꓥꓪ ꓠꓴꓽ ꓡꓲ ꓢꓴ ꓫꓵꓽ ꓮ ꓡꓲ ꓗꓪ ꓔꓬ ꓥ ꓟꓲ ꓓ-ꓪꓵ ꓠꓬ ꓪꓴ-ꓢ ꓔꓯ ꓠꓲꓹ ꓠꓵ ꓗꓴ ꓝꓲ꓿ ꓪꓴ-ꓢ ꓔꓯ ꓠꓲꓹ ꓠꓵ ꓟ ꓡꓰ ꓐꓰ ꓞꓳ ꓫꓵꓽ ꓔꓯ ꓥ ꓟꓲ ꓛꓵꓽ ꓔꓴ ꓐ ꓡ ꓟ ꓥꓪ ꓠꓴꓽ ꓞꓳ ꓤ ꓒꓬꓱꓼ ꓡ ꓝꓲ꓿ ꓠꓬꓲꓸ ꓟꓲ ꓥꓪ ꓠꓴꓽ ꓡꓲ ꓢꓴ ꓫꓵꓽ ꓗꓳ ꓡꓳ ꓗꓪ ꓐꓰ ꓗꓴꓷꓼ ꓔꓯ ꓙꓵꓽ ꓢꓴ ꓟꓳ ꓢꓴ ꓐꓴ ꓮꓽ ꓟꓬꓹ ꓓꓳ ꓡ ꓝꓲ꓿ ꓢꓲ ꓐꓪ ꓬꓲ ꓡꓳ ꓥ ꓫꓵꓽ ꓶꓻ ꓡꓯꓼ ꓬꓲ ꓒ ꓓꓽ ꓟ ꓐꓴ ꓮꓽ ꓟꓬꓹ ꓓꓳ ꓡ ꓝꓲ꓿ ꓗꓴꓷꓼ ꓙꓵꓽ ꓒ ꓐꓴ ꓓꓳ ꓡ ꓟ ꓡꓰ ꓐꓰ ꓪꓴ-ꓢ ꓟꓬꓱꓽ ꓢꓴ ꓐꓴ ꓮꓽ ꓟꓬꓹ ꓓꓳ ꓡ ꓝꓲ꓿ ꓐꓲ-ꓢꓲ-ꓠꓯꓸ ꓳ-ꓠ ꓐꓴ ꓮꓽ ꓟꓬꓹ ꓓꓳ ꓡ ꓝꓲ꓿ ꓐꓹ ꓐ ꓪꓴ-ꓢ ꓡꓰ ꓫꓸ ꓟꓳ꓿ ꓬꓲ ꓒꓳꓹ ꓒꓳꓹ ꓗꓪ ꓢꓲ ꓠꓲ ꓕꓲ ꓒꓳꓹ ꓗꓪ ꓥ ꓟꓲ ꓠꓴ ꓡꓰ ꓛꓵꓽ ꓔꓴ ꓶ ꓢꓲ ꓠꓬꓲ ꓢꓰꓽ ꓬꓰ ꓪꓴ ꓲ-ꓙꓲ-ꓠꓲ-ꓬ ꓐꓴ ꓠꓯ ꓞꓲꓼ ꓫꓬꓹ ꓒ ꓪꓴ ꓓꓻ ꓒ ꓗꓴꓸ ꓒ ꓪꓴ ꓮꓽ ꓟꓬꓹ ꓓꓳ ꓡ ꓝꓲ ꓐꓹ ꓐ ꓪꓴ-ꓢ ꓠꓴ ꓡꓰ ꓶꓼ ꓥꓳ ꓙꓱ ꓖꓶ꓿ ꓥꓪ ꓠꓴꓽ ꓠꓬ ꓮꓽ ꓘꓶꓸ ꓠꓲꓹ ꓟ ꓞꓳ ꓫꓵꓽ ꓥ ꓡꓳ꓿ ꓖꓳ ꓡꓱ ꓥ ꓟꓲ ꓠꓲꓹ ꓐꓷˍ ꓟꓲ ꓥꓪ ꓠꓴꓽ ꓠꓯꓸꓼ ꓗꓪ ꓪꓴ-ꓢ ꓔꓬ ꓐꓷˍ ꓠꓬ ꓥꓪ ꓠꓴꓽ ꓞꓳ ꓫꓵꓽ ꓗꓳ ꓡꓳ ꓗꓪ ꓐꓰ ꓢꓴ ꓕꓯꓽ ꓢꓲ ꓜ ꓙꓲ ꓐ ꓡ ꓟ ꓢꓲ ꓠꓲꓹ ꓐꓰ ꓜꓽ ꓜꓲꓼ ꓠꓲꓹ ꓐꓰ ꓐꓳ ꓶˍ ꓐꓰ ꓙꓲ ꓪ ꓥꓪ ꓠꓴꓽ ꓠꓯꓸꓼ ꓗꓪ ꓜꓳꓽ ꓔꓬ ꓝꓲ ꓫꓸ ꓟꓳ ꓐꓹ ꓐ ꓪꓴ-ꓢꓺꓳ꓿ ꓠꓬꓲꓸ ꓠꓬꓲ ꓥꓪ ꓠꓴꓽ ꓣꓱꓽ ꓬꓰ ꓐ ꓡ ꓟ ꓡꓰ ꓐꓰ ꓞꓲ ꓠꓲꓹ ꓕꓲ ꓘꓳꓼ ꓗꓪ ꓣꓱꓽ ꓬꓰ ꓐ ꓡ ꓟ ꓡꓰ ꓐꓰ ꓡ ꓠꓹ ꓟ ꓘꓳꓼ ꓗꓪ ꓥ ꓟꓲ ꓡꓯꓼ ꓫꓵ ꓝꓮꓲ ꓢꓲ ꓠꓲ ꓣꓱꓽ ꓬꓰ ꓐ ꓡ ꓟ ꓢꓯꓼ ꓪ ꓥꓪ ꓠꓴꓽ ꓔꓯ ꓧꓳꓽ ꓖꓶ ꓡꓯ꓿ ꓕꓯ-ꓢꓯꓸ ꓗꓪ ꓡꓰ ꓟꓽ ꓞꓲ ꓠꓬꓲꓸ ꓠꓬꓲ ꓮ-ꓟꓷ-ꓣꓲ-ꓗ ꓗꓪ ꓘꓯ-ꓡꓲ-ꓩꓳ-ꓠꓲ-ꓬ ꓗꓪ ꓪ-ꓙꓲ-ꓠꓲ-ꓬ ꓗꓪ ꓘꓳ-ꓡꓳ-ꓣ-ꓓꓳ ꓗꓪ ꓝꓮꓲ ꓠꓬ ꓟꓯ-ꓠꓲ-ꓢꓳ-ꓔ ꓗꓪ ꓐꓹ ꓐ ꓪꓴ-ꓢ ꓚꓲ ꓛꓬ ꓔꓬ ꓟ ꓢꓲ-ꓔꓲ ꓮ ꓡꓲ ꓟ ꓗꓪ ꓥ ꓟꓲ ꓥꓪ ꓠꓴꓽ ꓡꓲ ꓢꓴ ꓫꓵꓽ ꓐꓴ ꓦꓬꓼ ꓠꓬꓲ ꓔꓯ ꓝꓲꓸ ꓟꓶ ꓓꓵꓽ ꓙꓽ ꓢꓲ ꓠꓬꓲ ꓣꓱꓽ ꓬꓰ ꓐ ꓡ ꓟ ꓢꓯꓼ ꓪ ꓠꓴ ꓡꓰ ꓧꓳꓽ ꓖꓶ ꓡꓯ꓿ ꓫꓸ ꓟꓳ ꓐꓹ ꓐ ꓪꓴ-ꓢ ꓠꓬꓲꓸ ꓠꓬꓲ ꓜꓲꓼ ꓓꓴ ꓡꓳꓹ ꓬꓰ ꓗꓪ ꓛꓲ ꓥꓪ ꓠꓴꓽ ꓑꓮꓲ ꓕꓲ ꓟ ꓡꓳꓹ ꓬꓰ ꓗꓪ ꓛꓲ ꓠꓴ ꓡꓰ ꓙ ꓖꓴ ꓧꓳꓽ ꓟꓳꓸ ꓖꓶ ꓠꓬꓲ ꓫꓸ ꓟꓳ꓿ ꓥꓪ ꓠꓴꓽ ꓕꓲ ꓗꓪ ꓐꓰ ꓡꓲꓽ ꓙꓬ ꓕꓯ ꓥ ꓟꓲ ꓙ ꓖꓴ ꓗꓪ ꓠꓴ ꓡꓰ ꓔ ꓙ ꓖꓶ ꓢꓲ ꓠꓬꓲ ꓧꓪꓸ ꓧꓪ ꓐꓰ ꓥꓪ ꓠꓴꓽ ꓔꓯ ꓙ ꓖꓴ ꓧꓳꓽ ꓟꓳꓸ ꓖꓶ ꓡꓯ꓿ ꓕꓲ ꓠꓽ ꓡꓱꓸ ꓗꓪ ꓥ ꓟꓲ ꓐꓹ ꓐ ꓪꓴ-ꓢ ꓔꓯ ꓮ ꓕꓯ ꓥ ꓟꓲ ꓓꓵꓽ ꓙꓽ ꓢꓲ ꓠꓬꓲ ꓫꓸ ꓔꓬ ꓞꓳ ꓙꓳ ꓐ ꓡ ꓝꓲ ꓫꓸ ꓟꓳ ꓐꓰ ꓥꓪ ꓠꓴꓽ ꓮꓽ ꓙꓵ ꓢꓴ ꓢꓲ ꓒꓽ ꓠꓴ ꓡꓯꓼ ꓒꓯꓹ ꓠꓯꓸꓼ ꓗꓪ ꓡꓯꓼ ꓙꓱ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓲꓼ ꓡ ꓝꓲ꓿